ꓮ ꓪꓰ ꓡꓲ ꓢꓴ ꓢꓰꓽ ꓔꓯ ꓠꓽ ꓡꓳꓸ ꓢꓰꓽ ꓗꓷ ꓔꓬ ꓢꓴ ꓠꓬꓲ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓬꓲ ꓚꓰ ꓔꓯ ꓓꓳ ꓕꓯ ꓥꓳꓽ ꓬꓰ ꓟ ꓚꓱꓹ ꓔꓯ ꓐꓯ ꓟꓴ ꓖꓶ ꓩꓴ ꓡ ꓥꓳ꓿ ꓠꓴ ꓠꓯꓼ ꓬꓲ ꓔ ꓖꓴ ꓗꓪ ꓐꓰ ꓓꓳ ꓡ ꓕꓯ ꓮꓸ ꓫꓵ ꓡꓰ ꓟꓽ ꓤ ꓕꓽ ꓬꓲ ꓚꓰ ꓔꓯ ꓓꓳ ꓠ ꓗꓹ ꓡꓳ꓿ ꓕꓲ ꓟꓶꓽ ꓘꓶꓽ ꓡꓱꓸꓼ ꓡꓳ ꓦ ꓟ ꓬꓲ ꓚꓰ ꓔꓯ ꓮꓸ ꓫꓵ ꓪꓴꓸ ꓠꓬꓲ ꓟꓽ ꓓꓳ ꓠ ꓔ ꓐꓯ ꓟ ꓔꓯ ꓐꓯ ꓟꓴ ꓖꓶ ꓩꓴ ꓡ ꓥꓳ꓿ ꓮ ꓪꓰ ꓡꓲ ꓢꓴ ꓢꓰꓽ ꓠꓽ ꓡꓳꓸ ꓢꓰꓽ ꓖꓶ ꓔꓬ ꓢꓴ ꓐꓴ ꓡꓰ ꓬꓲ ꓚꓰ ꓔꓯ ꓥꓳꓽ ꓬꓰ ꓠ ꓓꓳ ꓠꓬꓲ ꓟ ꓟꓽ ꓢꓷꓸ ꓬꓲ ꓐꓰ ꓠꓬꓲ ꓢꓴ ꓠꓽ ꓥꓪ ꓐꓯ ꓟꓴ ꓖꓶ ꓩꓴ ꓡ ꓟ ꓢꓷꓸ ꓙ ꓟꓳ ꓙ ꓘꓶꓽ ꓠꓬ ꓮꓽ ꓘꓶꓸ ꓙꓰ ꓗꓳ ꓙꓳˍ ꓥꓳ꓿ ꓦ ꓡꓯꓼ ꓟꓽ ꓙꓳˍ ꓟ ꓡꓰ ꓬꓲ ꓚꓰ ꓔꓯ ꓕꓲ ꓕꓳꓼ ꓓꓳˍ ꓟ ꓠꓴ ꓠꓬ ꓞꓲ ꓡꓴ ꓡꓰ ꓡꓴ ꓢꓴ ꓢꓲ ꓦꓲ ꓘꓴꓽ ꓗꓪ ꓛꓲ ꓕꓯ ꓬꓲ ꓚꓰ ꓔꓯ ꓓꓳꓽˍ ꓥꓳ ꓐꓰ ꓬꓰˍ ꓥꓳ꓿ ꓖꓳ ꓟ ꓠꓽ ꓟꓽ ꓬꓲꓼ ꓠ ꓗꓹ ꓡꓳ꓿ ꓮꓸ ꓫꓵ ꓔ ꓢꓴ ꓥ ꓐꓯ ꓕꓽ ꓬꓲ ꓪꓴꓸ ꓕꓲ ꓧꓪꓹ ꓬꓲ ꓚꓰ ꓔꓯ ꓕꓲ ꓕꓳꓼ ꓓꓳꓽˍ ꓕꓯ ꓠꓴ ꓔꓯ ꓬꓲ ꓐꓽ ꓕꓲ ꓑꓹ ꓕꓲ ꓑꓹ ꓙꓲ ꓡ ꓢꓲ ꓡꓳ꓿ ꓖꓳ ꓟ ꓠꓽ ꓮꓸ ꓫꓵ ꓔ ꓢꓴ ꓥ ꓬꓲ ꓚꓰ ꓔꓯ ꓕꓲ ꓕꓳꓼ ꓓꓳꓽˍ ꓕꓯ ꓬꓲ ꓐꓽ ꓕꓲ ꓑꓹ ꓕꓲ ꓑꓹ ꓙꓰ ꓢꓲ ꓠꓬꓲ ꓣꓳ ꓦꓰꓼ ꓟ ꓗꓪ ꓤ ꓦ ꓟ ꓤ ꓫꓵꓽ ꓓꓳ ꓫꓵꓽ ꓔꓯ ꓙꓵꓽ ꓗꓷ ꓢꓲ ꓣꓳ ꓖꓳ ꓓꓱꓽ ꓗꓪ ꓙꓰ ꓖꓳ ꓙꓳˍ ꓟ ꓔꓯ ꓣꓳ ꓠꓹ ꓟ ꓬꓲ ꓙꓵꓹ ꓟꓽ ꓙꓳ ꓗꓷ ꓡꓰ ꓥꓳ꓿ ꓖꓳ ꓡꓱ ꓢꓲ ꓮ ꓪꓰ ꓡꓲ ꓢꓴ ꓢꓰꓽ ꓠꓽ ꓡꓳꓸ ꓢꓰꓽ ꓖꓶ ꓔꓬ ꓢꓴ ꓐꓴ ꓡꓰ ꓬꓲ ꓚꓰ ꓮꓽ ꓘꓶꓸ ꓢꓲꓼ ꓐꓯ ꓡꓰ ꓮꓽ ꓔꓯꓹ ꓔꓯ ꓐꓰ ꓮꓽ ꓟꓬꓹ ꓧꓶꓸ ꓓꓳ ꓠ ꓗꓹ ꓡꓳ꓿ ꓤ ꓫꓵꓽ ꓓꓳ ꓫꓵꓽ ꓔꓯ ꓮꓽ ꓟꓬꓹ ꓤ ꓓꓳ ꓕꓯ ꓬꓲ ꓚꓰ ꓓꓳꓽˍ ꓟ ꓣꓳ ꓐꓴ ꓕꓲ ꓧꓶꓸ ꓧꓶꓸ ꓕꓯ ꓤ ꓫꓵꓽ ꓮꓽ ꓟꓬꓹ ꓤ ꓢꓲ ꓟꓽ ꓥ ꓠꓬ ꓞꓼ ꓐꓳ ꓘꓹ ꓫꓵꓽ ꓤ ꓫꓵꓽ ꓔꓯ ꓮꓽ ꓟꓬꓹ ꓤ ꓕꓯ ꓬꓲ ꓚꓰ ꓮꓽ ꓟꓬꓹ ꓓꓴ ꓡꓰ ꓗꓷ ꓠꓬ ꓮꓽ ꓘꓶꓸ ꓠꓬꓹ ꓙꓵꓽˍ ꓡꓳ꓿ ꓖꓳ ꓡꓱ ꓥ ꓟꓲ ꓮꓸ ꓫꓵ ꓔ ꓢꓲ ꓟꓽ ꓬꓲ ꓙꓵꓽ ꓐꓯ ꓟ ꓔꓯ ꓥꓪ ꓐꓰ ꓐꓯ ꓟꓴ ꓖꓶ ꓩꓴ ꓡ ꓥꓳ꓿ ꓤ ꓫꓵꓽ ꓮꓽ ꓟꓬꓹ ꓤ ꓓꓳ ꓡꓰ ꓕꓯ ꓪꓴꓽ ꓐꓴ ꓗꓪ ꓟ ꓤ ꓫꓵꓽ ꓙꓵꓻ ꓗꓷ ꓠꓹ ꓟ ꓮꓽ ꓟꓬꓹ ꓬꓲ ꓢꓲ ꓟ ꓥ ꓡꓳ꓿ ꓛꓴ ꓡꓰ ꓐꓰ ꓤ ꓫꓵꓽ ꓔꓯ ꓙꓵꓻ ꓗꓷ ꓢꓲ ꓤ ꓫꓵꓽ ꓗꓪ ꓐꓰ ꓙꓵꓻ ꓟ ꓠꓽ ꓣꓳ ꓖꓳ ꓓꓱ ꓣꓴ ꓝꓲ ꓟ ꓗꓪ ꓛꓲ ꓬꓲ ꓢꓲ ꓡꓳ꓿ ꓖꓳ ꓡꓱ ꓢꓲ ꓣꓳ ꓐꓴ ꓬꓲ ꓙꓰ ꓮꓽ ꓟꓬꓹ ꓙꓳ ꓡꓰ ꓕꓯ ꓪꓴꓽ ꓐꓴ ꓗꓪ ꓟ ꓮꓸ ꓢꓲ ꓔꓯ ꓢꓰꓼ ꓐꓽ ꓢꓲ ꓢꓲ ꓲ ꓐꓴ-ꓡꓲ ꓡꓰ ꓐꓰ ꓔꓯ ꓪꓴꓽ ꓡ ꓟꓴ ꓡ ꓢꓲˍ ꓡꓳ꓿ ꓗꓴ ꓡꓱ ꓬꓲꓻ ꓙꓬ ꓔꓯ ꓤ ꓫꓵꓽ ꓤ ꓓꓳ ꓡꓰ ꓕꓯ ꓓꓳꓻˍ ꓟ ꓠꓽ ꓪꓴꓽ ꓑꓴ ꓗꓪ ꓟ ꓤ ꓫꓵꓽ ꓔꓯ ꓠꓲꓹ ꓬꓰ ꓢꓲˍ ꓡꓳ꓿ ꓗꓴ ꓡꓱ ꓢꓲ ꓣꓳ ꓐꓳ ꓮꓸ ꓫꓵ ꓬꓰ ꓠ ꓔ ꓐꓯ ꓕꓽ ꓤ ꓫꓵꓽ ꓟꓽ ꓤ ꓕꓽ ꓟꓽ ꓥ ꓠꓬ ꓤ ꓫꓵꓽ ꓤ ꓓꓳ ꓡꓰ ꓕꓯ ꓕꓲ ꓙꓵꓹ ꓟꓽ ꓥ ꓠꓬ ꓠꓬꓲ ꓙꓵꓹ ꓡꓳꓸ ꓢꓲ ꓓꓳ ꓠ ꓗꓹ ꓡꓳ꓿ ꓮ ꓪꓰ ꓡꓲ ꓢꓴ ꓢꓯꓼ ꓔꓯ ꓠꓻ ꓡꓳꓸ ꓔꓬ ꓢꓴ ꓬꓲꓼ ꓤ ꓠꓬꓲ ꓤ ꓐꓴ ꓐꓰ ꓥꓪ ꓐꓯ ꓟꓴ ꓖꓶ ꓩꓴ ꓡ ꓟ ꓢꓷꓸ ꓙ ꓟꓳ ꓙ ꓘꓶꓽ ꓔꓯ ꓥꓪ ꓐꓰ ꓕꓲ ꓪꓺꓼ ꓢꓯꓼ ꓕꓴ ꓪꓽ ꓡꓰ ꓢꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿